ꓙꓵ ꓢꓴ ꓔꓯ ꓧꓪ ꓧꓪ꓿ ꓠꓬꓲꓸ ꓠꓬꓲ ꓟꓸ ꓓꓳꓽ ꓔꓯ RVA ꓡꓲ ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳꓽ ꓫꓴ ꓕꓲ ꓡ ꓠꓹ ꓟ 11 ꓦ ꓕꓯ ꓔꓲ ꓒ ꓪ ꓔꓲ ꓩ-ꓣ-ꓢꓲ ꓠꓬ ꓐ-ꓣꓷ ꓗꓪ ꓙꓲ ꓓꓴ ꓥꓳ ꓐꓰ ꓐꓯ ꓟꓽ ꓓꓳ꓿ ꓔꓲ ꓒ ꓪ ꓔꓲ ꓩ-ꓣ-ꓢꓲ ꓠꓬ ꓒ-ꓣ-ꓫꓬꓼ ꓬꓲ ꓗꓳ ꓡꓳ ꓟꓵꓽ ꓥ ꓟ ꓐ-ꓣꓷ ꓗꓴꓷꓼ ꓗꓪ 2022 ꓘꓳꓼ 11 ꓦ 3 ꓠꓬꓲ ꓗꓪ ꓐꓰ 6 ꓠꓬꓲ ꓗꓪ ꓞꓲ ꓚꓳ ꓙꓲ ꓓꓴ ꓥꓳ ꓐꓰ ꓢꓲ ꓪꓽ ꓡꓳ꓿ ꓪ-ꓔꓲ-ꓗꓷ ꓣꓳ ꓗꓪ ꓟ ꓓ-ꓣꓯ-ꓔ ꓡꓰ ꓠꓽ ꓢ ꓠꓬꓲ ꓕꓯ ꓐꓯ ꓑꓶ ꓔ ꓟ ꓘꓴꓽ ꓗꓪ ꓠꓬ ꓔꓲ ꓒ ꓪ ꓔꓲ ꓩ-ꓣ-ꓢꓲ ꓠꓬ ꓗꓴꓷꓼ ꓑ ꓫꓬꓼ ꓐꓴ ꓐꓰ ꓙꓵꓻ ꓠꓲꓹ ꓚꓴ ꓔꓯ ꓟꓳꓼ ꓙꓵꓽ ꓪ ꓙꓳ ꓢꓴ ꓐꓴ ꓡꓰ ꓘꓴꓻ ꓔ ꓟ ꓔꓯ ꓘꓳ ꓣꓳ ꓗꓷ ꓟ ꓥ ꓡꓳ ꓐꓰ ꓐꓯ ꓔ ꓡꓳ꓿ ꓖꓳ ꓡꓱ ꓚꓳ ꓙꓰˍ ꓟ ꓘꓴꓽ ꓗꓪ ꓔꓲ ꓒ ꓪ ꓔꓲ ꓠꓬ ꓞꓳ ꓤ ꓐꓴ ꓕꓲ ꓠꓲꓹ ꓕꓲ ꓪꓽ ꓞꓳ ꓙꓳ ꓢꓯꓸ ꓔꓬ ꓠꓹ ꓟ ꓚꓴ ꓔꓯ ꓟꓳꓼ ꓐ-ꓣꓷ ꓩꓴ-ꓣꓴ ꓐꓶ ꓓꓳ ꓐꓰ ꓐꓶ ꓓꓴ ꓗꓪ ꓙꓴ ꓜꓲꓼ ꓓꓴ ꓐꓴ ꓶ ꓝꓲ ꓟꓶ ꓓꓴ ꓐꓯ ꓢꓲ ꓟꓽ ꓠꓹ ꓟ ꓡꓳ ꓒꓱ ꓐꓰ ꓮ ꓪ ꓡꓲ ꓡꓳ ꓒꓱ ꓐꓴ ꓗꓪ ꓙꓰ ꓠꓹ ꓟ ꓥꓳ꓿ ꓔꓲ ꓒ ꓪ ꓔꓲ ꓩ-ꓣ-ꓢꓲ ꓠꓬ ꓐ-ꓣꓷ ꓗꓴꓷꓼ ꓗꓪ ꓬꓲ ꓪꓴꓸ ꓛꓲ ꓬꓰˍ ꓟ ꓔꓲ ꓒ ꓪ ꓔꓲ ꓥ ꓡꓳ ꓐꓰ ꓢꓲ ꓪꓽ ꓡꓳ꓿ ꓓꓳꓽ ꓫꓴ ꓠꓬꓲ ꓠꓸ ꓟꓴ ꓔꓴ ꓡꓳ ꓒꓱ ꓗꓪ ꓢ ꓠꓬꓲ ꓡꓱꓸ ꓟꓯꓼ ꓢꓰ ꓡꓯꓽ ꓘꓳ ꓔꓬ ꓟ ꓪꓴꓽ ꓠꓬꓲ ꓑ ꓫꓬꓼ ꓕꓲ ꓐꓱ ꓛꓰꓹ ꓑꓬ ꓔꓬ ꓪ ꓟꓽ ꓓꓳ꓿ 2022 ꓘꓳꓼ 9 ꓦ 26 ꓠꓬꓲ ꓗꓪ ꓐꓰ ꓪꓴꓸ ꓓꓴ ꓢꓲ ꓐꓶ ꓬꓲ ꓗꓴꓷꓼ ꓫꓴ ꓠꓸ ꓟꓴ ꓔꓴ ꓡꓳ ꓒꓱ ꓢꓲ ꓡꓲ ꓗꓹ ꓣ ꓞꓳ ꓘꓹ ꓒ ꓕꓲ ꓗꓪ ꓠꓬꓲ ꓛꓱ ꓟꓯꓼ ꓢꓰ ꓡꓯꓽ ꓘꓳ ꓔꓬ ꓟ ꓪꓴꓽ ꓠꓬꓲ ꓑ ꓫꓬꓼ ꓕꓲ ꓐꓱ ꓠꓬ ꓛꓰꓹ ꓑꓬ ꓔꓬ ꓪ ꓡꓳ ꓐꓰ ꓢꓲ ꓪꓽ ꓡꓳ꓿ ꓞꓳ ꓘꓹ ꓠꓬꓲ ꓟ ꓗꓪ ꓐꓰ ꓞꓳ ꓦꓲ 178 ꓞꓲ ꓛꓰꓹ ꓑꓬ ꓔꓬ ꓪ ꓟ ꓥ ꓢꓲ ꓞꓳ ꓘꓹ ꓞꓳ ꓪꓴꓽ ꓐꓰ ꓤ ꓑꓸ ꓤ ꓕꓲ ꓐꓱˍ ꓡꓰ ꓞꓳ ꓘꓹ ꓗꓪ ꓔꓲ ꓬꓰ ꓟ ꓥ ꓡꓳ꓿ ꓛꓰꓹ ꓑꓬ ꓔꓬ ꓢꓴ ꓕꓲ ꓐꓱ ꓠꓬ ꓐꓳ ꓓ ꓪꓴꓸ ꓓꓵ ꓕꓴ ꓖꓴ ꓦꓲ ꓐꓰ ꓘꓴ ꓜꓲ ꓞꓳ ꓪꓽ ꓘꓴ ꓦꓲ ꓐꓴ ꓗꓪ ꓛꓰꓹ ꓑꓬ ꓔꓬ ꓪ ꓟ ꓥ ꓢꓲ ꓕꓲ ꓐꓱ ꓠꓬ ꓬꓲ ꓪꓽ ꓫꓵꓽ ꓤ ꓧꓪ ꓤ ꓐꓴ ꓦꓲ ꓗꓪ ꓛꓰꓹ ꓑꓬ ꓔꓬ ꓪ ꓟ ꓥ ꓡꓳ ꓐꓰ ꓢꓲ ꓪꓽ ꓡꓳ꓿ ꓓꓳꓽ ꓫꓴ ꓢ ꓟꓬꓽ ꓟꓸ ꓗꓴꓷꓼ ꓗꓪ ꓕꓲ ꓠꓬꓲꓸ ꓘꓴꓽ ꓗꓪ ꓡꓰ ꓗꓳ-ꓪꓲ-19 ꓞꓳ ꓠꓽ ꓬꓲ ꓫꓵꓼ 380 ꓣꓳ ꓟꓳꓻ ꓡꓰ ꓢꓲ ꓝꓮꓲ ꓠꓬꓲꓼ ꓣꓳ ꓫꓵꓻ ꓟꓽ ꓓꓳ꓿ ꓟꓬꓽ ꓟꓸ ꓗꓴꓷꓼ ꓘꓴꓽ ꓗꓪ ꓕꓲ ꓠꓬꓲꓸ ꓘꓴꓽ ꓗꓪ ꓡꓰ ꓗꓳ-ꓪꓲ-19 ꓞꓳ ꓠꓽ 380 ꓣꓳ ꓟꓽ ꓞꓲ ꓟꓳꓻ ꓡꓰ ꓟ ꓥ ꓡꓳ ꓐꓰ ꓠꓯꓸ ꓞꓲꓼ ꓟꓬꓱꓽ ꓣꓱꓽ ꓜꓴ ꓗꓪ ꓐꓰ 9 ꓦ 28 ꓠꓬꓲ ꓟꓶꓼ ꓘꓶꓻ ꓙꓵꓹ ꓕꓯ ꓐꓯ ꓑꓶ ꓔ ꓟ ꓗꓪ ꓐꓰ ꓢꓲ ꓪꓽ ꓡꓳ꓿ ꓗꓳ-ꓪꓲ-19 ꓠꓽ ꓚꓳ ꓡꓰ ꓢꓲ ꓫꓵꓻ ꓗꓷ ꓢꓴ ꓝꓮꓲ ꓠꓬꓲꓽ ꓣꓳ ꓚꓳ ꓡꓰ ꓟ ꓪꓴꓽ ꓠꓬꓲ ꓠꓻ ꓫꓵꓽ ꓬꓲ ꓪꓴꓸ ꓒꓬꓱꓼ ꓡ ꓟ ꓦꓬꓼ ꓠꓬꓲ ꓗꓪ ꓐꓰ ꓮ ꓟꓶ ꓗꓪ ꓛꓲ ꓫꓵꓻ ꓢꓴ ꓮꓽ ꓙꓵ ꓠꓬ 19457 ꓣꓳ ꓚꓳ ꓡꓰ ꓟ ꓥ ꓡꓳ ꓐꓰ ꓐꓯ ꓑꓶ ꓔ ꓡꓳ꓿ ꓠꓽ ꓠꓹ ꓢꓰꓽ ꓗꓷ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿ ꓥꓪ ꓠꓬ ꓢꓲ ꓢꓲ ꓡꓬ ꓗꓴ ꓢꓲ ꓟꓲ ꓥ ꓡꓳ꓿